ꓠꓬꓲꓸ ꓠꓬꓲ ꓵ ꓠꓹ ꓟ ꓫꓵꓽ ꓫꓬ ꓕꓳ ꓶ ꓝꓲ ꓠꓬ ꓟ-ꓕꓲ ꓕꓳ ꓶ 8 ꓕꓱ 18 ꓝꓲꓸ ꓗꓪ ꓐꓰ 22 ꓝꓲꓸ ꓗꓪ ꓛꓲ꓿ ꓬꓲ ꓚꓳ ꓡꓳ ꓗꓪ ꓞꓳ ꓜꓴꓻ ꓞꓳ ꓟꓯꓼ ꓔꓯ ꓬꓰ-ꓢꓴ ꓟꓳꓻ ꓗꓷ ꓠꓬꓲ ꓬꓲꓻ ꓡꓴꓽ ꓐꓱ ꓗꓳ ꓐꓽ ꓢꓲ ꓗꓪ ꓙꓰ ꓠꓹ ꓟ ꓕꓴꓽ ꓪꓽ ꓖꓶˍ ꓡꓳ꓿ ꓙꓵꓽ ꓗ ꓟꓸ ꓒ ꓕꓲ ꓣꓳ ꓠꓬ ꓬꓰ-ꓢꓴ ꓔꓯ ꓡ ꓢꓲ ꓟꓸ ꓒꓽꓳ꓾ ꓠꓴ ꓮ ꓡꓲ ꓗꓪ ꓙꓰˍ ꓟꓲ ꓥꓪ ꓠꓽ ꓠꓴ ꓔꓯ ꓛꓳ ꓙꓰˍ ꓥꓳ ꓐꓯˍ ꓡꓳ꓿ ꓬꓰ-ꓢꓴ ꓡꓰ ꓬꓲ ꓔꓯ ꓪꓴꓸ ꓓꓴꓽ ꓠꓬ ꓬꓲ ꓔꓬ ꓖꓴ ꓬꓲ ꓘꓴ ꓙꓳˍ ꓡꓳ꓿ ꓟꓴꓽ ꓪꓴꓽ ꓗꓪ ꓟ ꓠꓬꓲˍ ꓟꓲ ꓬꓲ ꓘꓶꓻ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓴꓽ ꓘꓴꓹ ꓖꓶˍ ꓟꓲ ꓟꓽ ꓙꓳ ꓐꓯ ꓖꓶˍ ꓡꓳ꓿ ꓚꓴꓽ ꓒꓯꓹ ꓝꓮꓲ ꓕꓲ ꓣꓳ ꓡꓰ ꓢꓲ ꓒꓽꓳ꓾ ꓥꓪ ꓐꓹ ꓐ ꓔꓯ ꓧꓶꓸ ꓕꓯ ꓕꓴꓼ ꓬꓰ ꓝꓲ ꓡꓯ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓞꓳ ꓫꓵꓽ ꓠꓬ ꓬꓲ ꓪꓽ ꓚꓲꓸ ꓛꓬ ꓚꓳ ꓫꓵꓽ ꓔꓯ ꓕꓴꓼ ꓝꓲ꓾ ꓠꓴ ꓠꓽ ꓥꓪ ꓔꓯ ꓛꓳ ꓡꓯ ꓐꓯ ꓖꓶˍ ꓡꓳ꓿ ꓮ ꓟꓶ ꓬꓲꓼ ꓗ ꓟ ꓠꓬ ꓪꓴ-ꓢ ꓬꓲ ꓫꓵꓽ ꓫꓬ ꓕꓳ ꓶ ꓗꓪ ꓐꓰ ꓥ ꓡꓳ꓿